ꓮꓽ ꓙꓵ ꓢꓴ ꓧꓪ ꓧꓪ ꓣꓳ ꓜꓲ ꓠꓲ ꓗꓪ ꓗꓸ ꓛꓬ ꓟ ꓦꓲ ꓠꓬꓲ ꓙꓳ ꓟ ꓡꓰ ꓐꓰ ꓫꓸ ꓓꓴ ꓥ ꓟꓲ ꓔꓳ ꓜꓳ ꓡ ꓟ ꓥꓳ꓿ ꓗꓳ ꓡꓱ ꓥ ꓟꓲ ꓫꓵꓽ ꓫꓬ ꓕꓳ ꓝꓲ ꓠꓬ ꓣꓳ ꓔꓯ ꓓꓴꓽ ꓙ ꓟꓶ ꓡꓰ ꓓꓴ ꓖꓶ ꓟ ꓡꓰ ꓐꓰ ꓪꓴ-ꓢ ꓥ ꓟꓲ ꓣꓳ ꓔꓯ ꓡꓳꓸ ꓠꓬ ꓡꓳ꓿ ꓣꓳ ꓙꓵꓻ ꓠꓲꓹ ꓠꓬ ꓣꓳ ꓜꓲ ꓠꓯꓸꓼ ꓗꓪ ꓮꓽ ꓘꓶꓸ ꓣꓱꓽ ꓚ ꓟ ꓥꓳ꓿ ꓣꓳ ꓢꓯꓸ ꓔꓬ ꓟ ꓜꓶꓽ ꓗꓪ ꓙꓵꓻ ꓠꓲꓹ ꓕꓶꓻ ꓡꓰ ꓢꓲ ꓪꓴ-ꓢ ꓐꓰ ꓫꓸ ꓕꓱ ꓠꓹ ꓟ ꓫꓵꓽ ꓫꓬ ꓕꓳ ꓝꓲ ꓗꓪ ꓐꓰ ꓐꓰ ꓟ ꓖꓶ ꓡ ꓥꓳ꓿ ꓬꓲ-ꓩꓴ-ꓢꓳ ꓕꓳ ꓶ 5 ꓕꓱ 15 ꓝꓲ ꓗꓪ ꓐꓰ 16 ꓝꓲ ꓗꓪ ꓛꓲ꓿ ꓖꓳ ꓡꓱ ꓠꓬꓲ ꓠꓴ ꓪꓽ ꓞꓳ ꓙꓳˍ ꓟ ꓗꓪ ꓬꓲ ꓤꓶꓻ ꓙ ꓟꓳ ꓞꓳ ꓙꓲꓽ ꓡꓰ ꓐꓰ ꓕꓽ ꓬꓰ꓾ ꓙꓽ ꓘꓴ ꓠꓲꓹ ꓙꓳ ꓢꓴ ꓡꓰ ꓐꓰ ꓬꓰ꓿ ꓮ ꓟꓶ ꓠꓬ ꓥꓶˍ ꓟ ꓦꓬꓼ ꓠꓬꓲ ꓥ ꓠꓬꓲ ꓬꓲ ꓙꓵꓹ ꓮꓽ ꓔꓳ ꓟꓽ ꓑꓹ ꓒꓲꓼ ꓬꓰ ꓝꓲ ꓠꓹ ꓟ ꓙ ꓟꓳ꓿ ꓥꓳꓽ ꓙꓲ ꓕꓳ ꓶ 21 ꓕꓱ 21 ꓝꓲ ꓗꓪ ꓙꓲ ꓫꓬꓹ ꓟ ꓐꓰ ꓠꓴ ꓠꓲꓹ ꓔꓯ ꓗꓽ ꓙꓰ ꓢꓴ ꓠꓬ ꓟꓬꓱ ꓓꓳꓽ ꓐꓰ ꓜꓶꓻ ꓙꓳ ꓟꓰꓼ ꓙꓳˍ ꓥꓳ꓿ ꓬꓳ-ꓦ ꓕꓳ ꓶ 6 ꓕꓱ 35 ꓝꓲ ꓗꓪ ꓖꓳ ꓕꓯ ꓬꓰ-ꓢꓴ ꓡꓰ ꓬꓲ ꓪꓽ ꓔꓯ ꓥꓪ ꓠꓬ ꓢꓯꓼ ꓟꓬ ꓑ ꓑ ꓥꓳ꓿ ꓥꓪ ꓔꓯ ꓡ ꓢꓴ ꓠꓬ ꓮ ꓕꓯ ꓟꓲ ꓟꓽ ꓦꓰꓼ ꓟꓷꓼ ꓡ꓿ ꓥꓪ ꓔꓯ ꓙꓲꓽ ꓢꓲˍ ꓟꓲ ꓕꓲ ꓞꓲꓼ ꓟꓽ ꓢꓲꓼ ꓡ꓿ ꓥꓳꓽ ꓙꓲ ꓕꓳ ꓶ 10 ꓕꓱ 17 ꓝꓲ ꓗꓪ ꓟꓸ ꓘꓶꓽ ꓔꓯ ꓠ ꓠꓹ ꓢꓴ ꓠꓬ ꓢꓯꓼ ꓟꓬ ꓚꓱꓹ ꓗꓪ ꓚ ꓢꓴ ꓥ ꓡꓳ꓿ ꓕꓽ ꓘꓶꓽ ꓔꓯ ꓡꓳ ꓗꓷ ꓢꓴ ꓠꓽ ꓪꓴꓸ ꓙꓲˍ ꓟ ꓚꓱꓹ ꓗꓪ ꓚ ꓢꓴ ꓥ ꓡꓳ꓿ ꓟ-ꓕꓲ ꓕꓳ ꓶ 6 ꓕꓱ 34 ꓝꓲ ꓗꓪ ꓖꓳ ꓡꓱ ꓠꓬꓲ ꓢ ꓖꓶ ꓕꓲ ꓠꓬꓲ ꓐꓱ ꓶ ꓔꓽ ꓚꓽ ꓫꓸ꓾ ꓢ ꓖꓶ ꓕꓲ ꓠꓬꓲ ꓐꓱ ꓶ ꓚꓽ ꓫꓸ ꓓꓴ ꓠꓬ ꓢ ꓖꓶ ꓕꓲ ꓠꓬꓲ ꓗꓪ ꓛꓲ ꓡ ꓥꓳ꓿ ꓕꓲ ꓠꓬꓲ ꓐꓱ ꓶ ꓕꓲ ꓠꓬꓲ ꓚꓽ ꓫꓸ ꓓꓴ ꓒ ꓡꓳꓼ ꓒ ꓛꓲ ꓙꓳˍ ꓡꓳ꓿ ꓕꓲ ꓬꓳ-ꓦ ꓕꓳ ꓶ 5 ꓕꓱ 12 ꓝꓲ ꓗꓪ ꓪꓴ-ꓢ ꓬꓲ ꓮ ꓐꓲ ꓙꓳ ꓢꓴ ꓠꓬ ꓢꓯꓼ ꓟꓬ ꓙꓳˍ ꓡꓳ꓿ ꓪꓴ-ꓢ ꓬꓲ ꓮ ꓐꓲ ꓟꓽ ꓙꓳ ꓢꓴ ꓠꓽ ꓢꓯꓼ ꓟꓬ ꓟꓽ ꓙꓳ꓿ ꓬꓳ-ꓦ ꓕꓳ ꓶ 8 ꓕꓱ 12 ꓝꓲ ꓗꓪ ꓬꓰ-ꓢꓴ ꓠꓬ ꓞꓳ ꓜꓴꓻ ꓐꓴ ꓔꓯ ꓝꓮꓲ ꓫꓸ ꓕꓱ ꓢꓲ ꓥꓪ ꓠꓽ ꓟꓲ ꓠꓯ ꓠꓬꓲ ꓟꓳꓻ ꓓꓴ ꓥ ꓡꓳ꓿ ꓥꓪ ꓔꓯ ꓛꓳ ꓢꓴ ꓠꓬ ꓢꓯꓼ ꓟꓬ ꓠꓬꓲ ꓟꓳꓻ ꓓꓴ ꓙꓳˍ ꓠꓬꓲ ꓠꓯ ꓞꓲꓸ ꓟ ꓗꓪ ꓫꓱꓽ ꓟꓽ ꓛꓲ ꓐꓯˍ ꓡꓳ꓿ ꓟ-ꓕꓲ ꓕꓳ ꓶ 10 ꓕꓱ 39 ꓝꓲ ꓗꓪ ꓚꓲ ꓛꓬ ꓢꓯꓼ ꓟꓬ ꓔꓯ ꓠꓲꓹ ꓥꓳ ꓢꓴ ꓠꓬ ꓬꓲ ꓢꓯꓼ ꓟꓬ ꓒꓲꓼ ꓬꓰˍ ꓥꓳ꓿ ꓥꓪ ꓐꓱ ꓶ ꓬꓲ ꓚꓲ ꓛꓬ ꓢꓯꓼ ꓟꓬ ꓔꓯ ꓟꓽ ꓗꓹ ꓐꓽ ꓢꓴ ꓮꓽ ꓟꓬꓲ ꓟꓲ ꓬꓲ ꓢꓯꓼ ꓟꓬ ꓧꓪ ꓟꓶˍ ꓥꓳ꓿ ꓟꓴꓽ ꓖꓪ ꓕꓳ ꓶ 119 ꓕꓱ 50 ꓝꓲ ꓗꓪ ꓠꓴ ꓙ ꓟꓳ ꓘꓶꓽ ꓗꓪ ꓐꓰ ꓥꓪ ꓢꓯꓸ ꓔꓬ ꓟꓶˍ ꓠꓬꓲ ꓥꓪ ꓫꓸ ꓙꓵ ꓟꓶ ꓙꓲˍ ꓟꓲ ꓠꓲꓹ ꓗꓴ ꓟꓬ ꓗꓴ ꓓꓴ ꓙꓳˍ ꓡꓳ꓿ ꓟꓴꓽ ꓗꓪ ꓕꓳ ꓶ 24 ꓕꓱ 1 ꓝꓲ ꓗꓪ ꓟꓲ ꓠꓯ ꓐꓰ ꓟꓲ ꓠꓯ ꓗꓪ ꓑꓲ ꓞꓹ ꓟ ꓮꓽ ꓙꓵ ꓐꓰ ꓗꓳ ꓗꓪ ꓔꓬ ꓢꓴ ꓮꓽ ꓙꓵ ꓠꓬ ꓪꓴ-ꓢ ꓔꓲ ꓟ ꓥ ꓡꓳ꓿ ꓬꓳ-ꓦ ꓕꓳ ꓶ 16 ꓕꓱ 33 ꓝꓲ ꓗꓪ ꓠꓴ ꓪꓽ ꓔꓯ ꓥꓪ ꓠꓯꓸꓼ ꓗꓪ ꓢꓲ ꓡꓲ ꓟ ꓟꓶ ꓝꓲ ꓠꓹ ꓟ ꓥꓪ ꓡꓰ ꓠꓴ ꓪꓽ ꓔꓯ ꓕꓱ ꓟꓬ ꓫꓵꓽ ꓐꓯ ꓖꓶˍ ꓟ ꓥ ꓡꓳ꓿ ꓟꓲ ꓠꓯ ꓗꓪ ꓠꓴ ꓪꓽ ꓠꓬ ꓫꓸ ꓙꓵˍ ꓟ ꓔꓳꓹ ꓜꓳꓽˍ ꓥꓳ꓿ ꓖꓳ ꓡꓱ ꓥ ꓟꓲ ꓠꓴ ꓪꓽ ꓠꓲꓹ ꓪꓴꓽ ꓪꓴꓽ ꓡꓰ ꓔꓬ꓿ ꓮ ꓡꓲꓳ ꓐꓰ ꓠꓬ ꓥꓪ ꓡꓰ ꓟꓲ ꓠꓯ ꓔꓯ ꓧꓪꓸ ꓡꓰꓳ ꓐꓯˍ ꓡꓳ꓿ ꓝꓲ ꓓꓴ ꓕꓳ ꓶ 20 ꓕꓱ 24 ꓝꓲ ꓗꓪ ꓖꓳ ꓡꓱ ꓥ ꓟꓲ ꓥꓪ ꓙ ꓖꓴ ꓫꓱꓽ ꓓꓳ ꓡꓰ ꓠꓹ ꓟ ꓐꓰ ꓢꓲ ꓒꓽ ꓬꓰ-ꓢꓴ ꓔꓯ ꓐꓰ ꓥꓪ ꓟꓶˍ ꓟ ꓪꓴ-ꓢ ꓣꓱꓽ ꓛꓰ ꓶꓼ ꓓꓳ ꓫꓱꓹ ꓓꓳ ꓐꓱ ꓶ ꓢꓲ ꓙ ꓟꓳ ꓙˍ ꓟ ꓟꓬꓱꓽ ꓬꓰ ꓓꓳ ꓡꓰ ꓠꓹ ꓟ ꓥꓪ ꓢꓯꓼ ꓟꓬ ꓔꓯ ꓠꓬ ꓥꓪ ꓚꓲ ꓛꓬ ꓒꓴˍ ꓟ ꓟꓽ ꓛ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓻ ꓫꓸ ꓟꓳ꓿ ꓐꓰ ꓡꓴ ꓬꓰˍ ꓟ ꓫꓬꓼ ꓕꓳ ꓶ ꓝꓲ ꓗꓪ ꓐꓰ ꓦ ꓢꓰꓼ ꓪꓽ ꓣꓳ ꓓꓴ ꓬꓰ ꓡꓯ꓿